ꓞꓳ ꓐꓳ ꓐꓰ ꓡ-ꓣꓴ-ꓣꓴ ꓟꓸ ꓟꓲ ꓡꓴꓽ ꓘꓹ ꓕꓳ ꓶ 16 ꓕꓱ 19 ꓝꓲꓸ ꓗꓪ ꓐꓰ 31 ꓝꓲꓸ ꓗꓪ ꓞꓲ꓿ ꓮꓽ ꓠꓱ ꓕꓯ ꓞꓳ ꓐꓳ ꓕꓲ ꓣꓳ ꓙꓳˍ ꓡꓳ꓿ ꓬꓲ ꓠꓬ ꓠꓲꓹ ꓛꓵꓼˍ ꓟ ꓟꓶ ꓐꓰ ꓪꓰ ꓜꓲꓽ ꓟꓶ ꓐꓵ ꓫꓵꓽ ꓖꓪꓽ ꓢꓲ ꓕꓲ ꓠꓬꓲꓸ ꓡꓰ ꓕꓲ ꓠꓬꓲ ꓜꓽ ꓐꓳ ꓓꓳ ꓐꓳ ꓢꓲ ꓜꓽ ꓢ ꓔꓬ ꓢ ꓡꓳ꓿ ꓝꓮꓲ ꓠꓬ ꓕꓲ ꓗꓳꓹ ꓕꓲ ꓓꓵꓽ ꓐꓶ ꓠ ꓝꓲꓸ ꓓꓰꓽˍ ꓟ ꓡ-ꓣꓴ-ꓣꓴ ꓟꓬꓱ ꓔ ꓟ ꓜꓽ ꓓꓰꓽ ꓢꓴ ꓕꓲ ꓣꓳ ꓔꓯ ꓞꓳ ꓐꓳ ꓖꓳ ꓕꓲ ꓣꓳ ꓗꓹ ꓘꓶꓽ ꓓꓴꓽ ꓗꓪ ꓧꓳꓽ ꓔ ꓢꓲ ꓖꓳ ꓗꓪ ꓓꓳꓽ ꓞꓹ ꓝꓲˍ ꓡꓳ꓿ ꓖꓳ ꓡꓱ ꓢꓲ ꓬꓲ ꓠꓬ ꓞꓳ ꓐꓳ ꓢ ꓡ ꓗꓪ ꓐꓰ ꓞꓲ ꓡꓲ ꓟ ꓜꓻˍ ꓟꓲ ꓖꓳ ꓜꓽ ꓟꓶ ꓡꓲ ꓝꓲ ꓠꓲꓹ ꓫꓵˍ ꓡꓳ꓿ ꓮꓸ ꓠꓽ ꓟꓲ ꓬꓲ ꓐꓶ ꓠ ꓔꓯ ꓡꓶꓼ ꓡ ꓡꓳ꓿ ꓖꓳ ꓗꓸ ꓠꓯ ꓜꓻ ꓓꓰꓽ ꓢꓴ ꓖꓳ ꓕꓲ ꓣꓳ ꓫꓵꓻ ꓠꓬ ꓟꓴꓽ ꓗꓪ ꓝꓲ ꓓꓴ ꓐꓴ ꓡꓰ ꓬꓲ ꓔꓯ ꓮ-ꓐ-ꓡ-ꓦ ꓔꓯꓹ ꓖꓪ ꓧꓳꓽ ꓞꓲ ꓬꓰˍ ꓡꓳ꓿ ꓞꓳ ꓐꓳˍ ꓟꓲ ꓫꓵꓻ ꓢꓲ ꓔꓱꓹ ꓗꓷꓳ꓿ ꓬꓲ ꓠꓬ ꓟꓸ ꓟꓲꓽ ꓟꓵꓽ ꓗꓶꓸ ꓫꓸ ꓙꓵˍ ꓟ ꓗꓪ ꓔꓬ ꓢꓲ ꓡꓳꓸ ꓠꓬꓲˍ ꓠꓬ ꓶꓽ ꓤ ꓗꓪ ꓡ-ꓣꓴ-ꓣꓴ ꓐꓰ ꓮ-ꓐ-ꓡ-ꓦ ꓔꓯ ꓡꓳꓸ ꓟꓳˍ ꓡꓳ꓿ ꓬꓲ ꓠꓬ ꓘꓴ ꓢꓲ ꓒꓵꓽ ꓒ ꓮ-ꓐ-ꓡ-ꓦꓳ꓾ ꓥꓪ ꓔꓯ ꓫꓱꓸ ꓤ ꓡꓯ꓿ ꓡ-ꓣꓴ-ꓣꓴ ꓬꓲ ꓡꓯꓼ ꓠꓬꓲ ꓪꓴꓸ ꓓꓵ ꓠꓬ ꓬꓲꓻ ꓙ ꓗꓪ ꓔꓰꓹ ꓢꓲ ꓥꓪ ꓡ ꓛꓱ ꓗꓪ ꓠꓱꓽ ꓖꓶ ꓡ ꓝꓲ꓿ ꓥꓪ ꓠꓬ ꓮꓸ ꓔꓳꓸ ꓡ ꓡꓰ ꓕꓱ ꓟ ꓗꓪ ꓫꓸ ꓙꓵ ꓠꓬꓲ ꓟꓽ ꓓꓻꓳ ꓐꓯˍ ꓡꓳ꓿ ꓖꓳ ꓕꓯ ꓮ-ꓐ-ꓡ-ꓦ ꓡꓰ ꓥꓪ ꓤꓽꓳ꓾ ꓠꓴ ꓫꓸ ꓔꓬ ꓕꓯ ꓠꓴ ꓠꓬ ꓙꓳ ꓢ ꓔꓬ ꓢ ꓟ ꓦꓬꓼ ꓠꓬꓲ ꓗꓳꓸ ꓪ ꓢꓲ ꓡ-ꓣꓴ-ꓣꓴ ꓠꓬ ꓫꓸ ꓙꓵ ꓗꓷ ꓟ ꓔꓯ ꓓꓵꓽ ꓤ ꓔ꓿ ꓮ ꓟꓶ ꓬꓲ ꓠꓽ ꓕꓱ ꓗꓪ ꓠꓲꓹ ꓟ ꓗꓴ ꓖꓶˍ ꓟ ꓟꓶˍ ꓡꓳ꓿ ꓣꓳ ꓠꓬꓲ ꓘꓴ ꓝꓲꓸ ꓗꓪ ꓡꓳ ꓘꓳꓽ ꓓꓽ ꓟ ꓕꓲ ꓟ ꓗꓷ ꓞꓹ ꓠꓬꓲ ꓕ ꓐꓽ ꓗꓪ ꓐꓰ ꓖꓳ ꓐꓽ ꓢꓲ ꓠꓴ ꓪꓽ ꓔꓬ ꓗꓪ ꓙꓲꓽ ꓠꓲꓹ ꓫꓵ ꓢꓴ ꓙꓳˍ ꓟꓲ ꓙꓲ ꓟꓽ ꓐ ꓡ꓿ ꓖꓳ ꓐꓽ ꓢꓲ ꓗꓪ ꓐꓰ ꓕ ꓐꓽ ꓗꓪ ꓡ ꓠꓲꓹ ꓫꓵ ꓢꓴ ꓙꓳˍ ꓟꓲ ꓡ ꓟꓽ ꓐ ꓡ ꓐꓯ ꓖꓶˍ ꓡꓳ꓿ ꓞꓳ ꓐꓳ ꓡꓰ ꓒꓵꓽ ꓒꓽꓳ꓾ ꓖꓳ ꓡꓱ ꓠꓬ ꓡ-ꓣꓴ-ꓣꓴ ꓔꓯ ꓥꓪ ꓐꓹ ꓐ ꓦꓲ ꓗꓪ ꓝꓲ ꓩꓴ ꓗꓷ ꓐꓰ ꓠꓴ ꓔꓯ ꓥꓪ ꓓꓰꓽˍ ꓥꓳ꓿ ꓮ ꓡꓲꓳ ꓐꓯ ꓠꓬ ꓥꓪ ꓬꓲꓼ ꓥꓪ ꓠꓬꓲ ꓥꓪꓽ ꓣꓳ ꓙꓳˍ ꓡꓳ꓿ ꓬꓲ ꓪꓽ ꓔꓯ ꓫꓸ ꓙꓵˍ ꓟ ꓟꓬꓱꓽ ꓕꓱ ꓟ ꓗꓪ ꓟꓽ ꓡ ꓠꓹ ꓟ ꓜꓴ ꓗꓽ ꓖꓶ ꓬꓰ ꓝꓲ ꓐꓯˍ ꓡꓳ꓿ ꓮ-ꓐ-ꓡ-ꓦ ꓡꓰ ꓬꓲ ꓪꓽ ꓠꓬ ꓟꓳꓸ-ꓫꓲ ꓐꓰ ꓟꓷꓽ ꓠꓷꓹ ꓝꓸ ꓢꓴ ꓐꓴ ꓙꓳˍ ꓡꓳ꓿ ꓠꓴ ꓬꓲꓼ ꓠꓬꓲ ꓐꓴ ꓠꓬ ꓬꓲ ꓪꓽ ꓔꓯ ꓠ ꓠꓹ ꓝꓲ ꓐꓯ ꓖꓶˍ ꓡꓳ꓿ ꓬꓲ ꓡꓰ ꓒꓵꓽ ꓒ ꓮ-ꓐ-ꓡ-ꓦꓳ꓾ ꓟꓽ ꓥ꓿ ꓫꓵꓻ ꓗꓪ ꓐꓰ ꓫꓸ ꓬꓲꓼ ꓡ ꓢꓴ ꓕꓲ ꓣꓳ ꓬꓲ ꓪꓽ ꓔꓯ ꓙꓲꓽ ꓬꓰ ꓕꓯ ꓠꓽ ꓬꓲ ꓪꓽ ꓓꓵꓽ ꓙꓽ ꓒꓳꓹ ꓬꓲꓼ ꓡ ꓥꓳ ꓐꓰ ꓐꓯˍ ꓡꓳ꓿ ꓮ-ꓐ-ꓡ-ꓦ ꓡꓰ ꓬꓲ ꓔꓯ ꓟꓳ-ꓫꓲ ꓐꓰ ꓟꓷꓽ ꓠꓷꓹ ꓝꓸ ꓢꓴ ꓐꓴ ꓔꓯ ꓬꓲ ꓪꓽ ꓟꓽ ꓠ ꓠꓹ ꓕꓯ ꓠꓽ ꓫꓵꓻ ꓗꓪ ꓐꓰ ꓫꓸ ꓬꓲꓼ ꓡ ꓢꓴ ꓕꓲ ꓣꓳ ꓜꓲ ꓩꓴ ꓗꓷˍ ꓟꓲ ꓟꓽ ꓠ ꓠꓹ ꓡ ꓐꓯ ꓗꓷˍ ꓡꓳ꓿ ꓣꓳ ꓙꓲ-ꓢꓴ ꓢꓲ ꓤ ꓐꓴ ꓙꓱꓽ ꓗ ꓙꓳˍ ꓟ ꓡꓰ ꓐꓰ ꓠꓲꓸ ꓐꓯꓼ ꓢꓴ ꓔꓯ ꓬꓲꓼ ꓤ ꓠꓽ ꓗꓹ ꓡꓳ ꓐꓯˍ ꓟ ꓔꓯ ꓔꓯ ꓥꓳꓽ ꓕꓱ ꓟ ꓗꓪ ꓐꓰ ꓟꓸ ꓖꓶ ꓔꓬ ꓡꓳ꓿ ꓪꓴ-ꓢ ꓡꓰ ꓖꓶ ꓔ ꓟ ꓣꓳ ꓛꓰꓽ ꓡꓯꓼ ꓢꓴ ꓔꓯ ꓣꓳ ꓟꓬ ꓞꓲ ꓟꓽ ꓙꓳ ꓢꓴ ꓔꓯ ꓐꓱ ꓖꓶ ꓠ ꓗꓹ ꓡꓳ꓿ ꓣꓳ ꓟꓬ ꓞꓲ ꓟꓽ ꓢꓲ ꓢꓴ ꓔꓯ ꓟꓸ ꓖꓶ ꓠ ꓗꓹ ꓡꓳ꓿ ꓣꓳ ꓢꓲ ꓟꓽ ꓞꓲ ꓞꓹ ꓙꓵ ꓔꓬ ꓢꓴ ꓐꓴ ꓔꓯ ꓬꓲꓼ ꓤ ꓔꓳꓹ ꓤ ꓖꓶ ꓠꓹ ꓟ ꓣꓳ ꓔꓯ ꓶꓻ ꓙꓳˍ ꓡꓳ ꓐꓰ ꓠꓬꓲꓸ ꓠꓬꓲ ꓟ ꓢꓲꓽ ꓫꓬ ꓕꓳ ꓶ ꓗꓪ ꓐꓰ ꓣꓳ ꓔꓯ ꓐꓯ ꓖꓶ ꓡ ꓔꓬ ꓡꓳ꓿